RVA ꓡꓲ-ꓢꓴ ꓢꓯꓼ ꓔꓯ ꓠ ꓪꓴꓸ ꓢꓰꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓞꓳ ꓚ ꓟꓲꓽ ꓗꓪ ꓐꓰ ꓙꓱ-ꓣꓴ-ꓢ-ꓡꓱ ꓡꓳ ꓒꓱ ꓐꓬ ꓡꓰˍ ꓟ ꓐꓰ ꓬꓴ-ꓓ ꓡ ꓞꓳ ꓐꓴ ꓢꓲ ꓒꓽ ꓬꓰ-ꓢꓴ ꓙꓲ-ꓢꓴ ꓔꓯ ꓦ ꓡꓱ ꓡ ꓟ ꓚꓱꓹ ꓔꓯ ꓐꓯ ꓟꓸ ꓖꓶ ꓓꓴ ꓥꓳ꓿ AD 70 ꓘꓳꓼ ꓕꓯ ꓙꓱ-ꓣꓴ-ꓢ-ꓡꓱ ꓡꓳ ꓒꓱ ꓗꓪ ꓔꓬ ꓟ ꓬꓴ-ꓓ ꓡ ꓞꓳ ꓐꓴ ꓠꓬ ꓣꓳ-ꓟ ꓪꓸ ꓓꓲ ꓔꓯ ꓒꓳꓹ ꓔꓴ ꓗꓷꓳ꓿ ꓣꓳ-ꓟ ꓟꓯꓼ ꓜꓲ ꓒ ꓪꓯ-ꓢꓲ-ꓑꓯ-ꓢꓲ-ꓬ ꓟꓲ ꓔ ꓢꓴ ꓠꓬ ꓣꓳ-ꓟ ꓟꓯꓼ ꓜꓴ ꓔꓯ ꓧꓳꓽ ꓡꓱꓽ ꓢꓲ ꓠꓬꓲ ꓙꓱ-ꓣꓴ-ꓢ-ꓡꓱ ꓡꓳ ꓒꓱ ꓔꓯ ꓚꓳ ꓗꓷˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓡꓳ ꓒꓱ ꓘꓴꓽ ꓗꓪ ꓔꓬ ꓢꓴ ꓑ ꓫꓬꓼ ꓐꓴ ꓠꓬ ꓜꓽ ꓓꓴ ꓓꓳꓻ ꓓꓴ ꓮꓽ ꓟꓬꓹ ꓛꓲ ꓫꓸ ꓡꓰˍ ꓟ ꓥ ꓡꓳ꓿ ꓖꓳ ꓟ ꓡꓰ ꓟꓽ ꓞꓲ ꓡꓳ ꓒꓱ ꓘꓴꓽ ꓗꓪ ꓠꓻ ꓫꓵꓽ ꓔꓳꓹ ꓜꓳꓽˍ ꓟ ꓪꓴꓸ ꓠꓬꓲ ꓬꓴ-ꓓ ꓡ ꓞꓳ ꓮꓽ ꓟꓬꓹ ꓠꓬ ꓠꓻ ꓫꓵꓽ ꓑꓶꓸ ꓓꓴ ꓫꓵꓻ ꓡꓰˍ ꓟ ꓔꓯ ꓔꓳꓹ ꓜꓳꓽ ꓗꓷˍ ꓟ ꓟꓲ ꓥ ꓡꓳ꓿ ꓟꓯꓼ ꓜꓲ ꓒ ꓪꓯ-ꓢꓲ-ꓑꓯ-ꓢꓲ-ꓬ ꓔꓯ ꓣꓳ-ꓟ ꓗꓴꓷꓼ ꓗꓪ ꓘꓴˍ ꓟ ꓪꓴꓸ ꓠꓬꓲ ꓟꓯꓼ ꓜꓴ ꓔꓯ ꓝꓮꓲ ꓧꓳꓽ ꓪꓴꓸ ꓟꓴ ꓠꓹ ꓟ ꓐꓱ ꓶ ꓟꓯꓼ ꓜꓲ ꓒ ꓬꓲ ꓠꓬꓲ ꓤ ꓔꓯ ꓙꓳꓽ ꓪꓽ ꓖꓶ ꓗꓷˍ ꓟ ꓥ ꓡꓳ꓿ ꓕꓱ ꓟꓯꓼ ꓜꓲ ꓒ ꓬꓲ ꓟꓲ ꓠꓬ ꓔꓲ-ꓔꓴ-ꓢꓲ ꓥ ꓡꓳ꓿ ꓬꓲ ꓠꓬ ꓬꓴ-ꓓ ꓡ ꓞꓳ ꓐꓴ ꓔꓬ ꓟ ꓙꓱ-ꓣꓴ-ꓢ-ꓡꓱ ꓡꓳ ꓒꓱ ꓔꓯ ꓝꓮꓲ ꓚꓳ ꓗꓷˍ ꓟ ꓟꓲ ꓥ ꓡꓳ꓿ ꓗꓸ ꓠꓯꓸ ꓠꓬ ꓬꓴ-ꓓ ꓡ ꓞꓳ ꓐꓴ ꓠꓬ ꓣꓳ-ꓟ ꓟꓯꓼ ꓐꓴ ꓔꓯ ꓔꓳꓹ ꓧꓪ ꓟꓽ ꓘꓴˍ ꓟ ꓪꓴꓸ ꓠꓬꓲ ꓣꓳ-ꓟ ꓟꓯꓼ ꓐꓴ ꓡꓰ ꓬꓴ-ꓓ ꓡ ꓞꓳ ꓮꓽ ꓟꓬꓹ ꓔꓯ ꓢꓰꓼ ꓗꓷꓳ꓿ ꓖꓳ ꓟ ꓡꓰ ꓟꓽ ꓞꓲ ꓙꓱ-ꓣꓴ-ꓢ-ꓡꓱ ꓡꓳ ꓒꓱ ꓪꓽ ꓘꓴ ꓦꓲ ꓓꓽ ꓥ ꓟꓲ ꓐꓬ ꓡꓰ ꓝꓲˍ ꓟ ꓒꓬꓹ ꓩꓴ ꓗꓷˍ ꓟ ꓟꓲ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓡꓳ ꓒꓱˍ ꓟꓲ ꓐꓬ ꓡꓰ ꓖꓳ ꓟ ꓡꓰ ꓟꓽ ꓞꓲ ꓬꓴ-ꓓ ꓡ ꓞꓳ ꓐꓴ ꓮꓽ ꓟꓬꓹ ꓥ ꓟꓲ ꓫꓵꓻ ꓡꓰˍ ꓟ ꓥ ꓡꓳ꓿ ꓙꓱ-ꓣꓴ-ꓢ-ꓡꓱ ꓡꓳ ꓒꓱˍ ꓐꓰ ꓙꓱ-ꓣꓴ-ꓢ-ꓡꓱ ꓡꓳ ꓒꓱ ꓘꓴꓽ ꓗꓪ ꓫꓬꓻ ꓦ ꓟ ꓪꓽ ꓘꓴ ꓦꓲ ꓓꓽ ꓐꓬ ꓡꓰˍ ꓟ ꓪꓴꓸ ꓠꓬꓲ ꓬꓴ-ꓓ ꓡ ꓞꓳ ꓮꓽ ꓟꓬꓹ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓒꓬꓱꓼ ꓡ ꓟ ꓥ ꓡꓳ꓿ ꓬꓴ-ꓓ ꓡ ꓞꓳ ꓐꓴ ꓠꓬ ꓬꓴ-ꓓ ꓙꓵꓻ ꓠꓲꓹ ꓠꓬ ꓐꓬ ꓡꓰ ꓚꓵ ꓛꓲ ꓡꓳ ꓐꓰ ꓢꓷꓸ ꓡꓰ ꓢꓲ ꓠꓬꓲ ꓢꓲ ꓒꓽ ꓬꓰ-ꓢꓴ ꓙꓲ-ꓢꓴ ꓔꓯ ꓦ ꓡꓱ ꓡ ꓟ ꓥ ꓡꓳ꓿ ꓖꓳ ꓡꓱ ꓥ ꓟ ꓪꓴꓸ ꓠꓬꓲ ꓬꓴ-ꓓ ꓡ ꓞꓳ ꓐꓴ ꓠꓬ ꓙꓵꓻ ꓠꓲꓹ ꓬꓲ ꓫꓵꓼ ꓕꓲ ꓟ ꓘꓳ ꓣꓴ ꓠꓹ ꓟ ꓓꓴꓽ ꓙꓽ ꓞꓰꓹ ꓗꓷ ꓟ ꓟꓲ ꓥ ꓡꓳ꓿ ꓕꓱ ꓡꓱ ꓐꓰ ꓬꓴ-ꓓ ꓡ ꓞꓳ ꓐꓴ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓡ ꓢꓴ ꓒꓬꓱꓼ ꓡ ꓟ ꓥ ꓡꓳ꓿ ꓕꓱ ꓟ ꓠꓬ AD 70 ꓘꓳꓼ ꓕꓯ ꓙꓱ-ꓣꓴ-ꓢ-ꓡꓱ ꓡꓳ ꓒꓱ ꓐꓬ ꓡꓰˍ ꓟ ꓐꓰ ꓬꓴ-ꓓ ꓡ ꓞꓳ ꓐꓴ ꓢꓲ ꓒꓽ ꓬꓰ-ꓢꓴ ꓙꓲ-ꓢꓴ ꓔꓯ ꓦ ꓡꓱ ꓡ ꓟ ꓚꓱꓹ ꓥ ꓡꓳ꓿ ꓡ ꓠꓹ ꓟ ꓕꓲ ꓫꓵꓽ ꓠꓽ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓽ ꓡꓳ ꓘꓳ ꓣꓴ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿